ꓬꓲꓼ ꓤ ꓠꓬꓲ ꓤ ꓐꓴ ꓮꓽ ꓙꓵ ꓢꓴ ꓧꓪꓸ ꓧꓪ ꓕꓱ ꓠꓽ ꓟ ꓠꓬ ꓠꓻ ꓢꓴ ꓒꓬꓽ ꓢꓴ ꓔꓯ ꓟꓲ ꓞꓲ ꓟꓲ ꓖꓶˍ ꓟ Anointing of the Sick ꓐꓯˍ ꓟ ꓚꓱꓹ ꓔꓯ ꓠ ꓠꓹ ꓓꓴ ꓬꓰ ꓡꓯ꓿ ꓗ-ꓕꓳ-ꓡꓲ ꓘꓴ ꓜꓲ ꓞꓳ ꓘꓳꓽ ꓠꓯꓸ ꓘꓳꓽ ꓗꓪ ꓠꓬ ꓢ-ꓗꓷ-ꓟꓯ-ꓔꓴ ꓫꓵꓽ ꓟ ꓙꓳˍ ꓡꓳ꓿ ꓕꓲ ꓟ ꓘꓳꓽ ꓗꓪ ꓕꓲ ꓟ ꓐꓽˍ ꓟ ꓠꓬ ꓕꓲ ꓟ ꓚꓬꓼˍ ꓟ ꓠꓬ ꓠꓻ ꓢꓴ ꓒꓬꓽ ꓢꓴ ꓔꓯ ꓟꓲ ꓞꓲ ꓟꓲ ꓖꓶˍ ꓟ ꓥ ꓡꓳ꓿ ꓣꓳ ꓬ-ꓗꓴ ꓕꓳ ꓶ ꓗꓪ ꓥ ꓟꓲ ꓐꓳ ꓔ ꓡꓳ꓿ ꓠꓴ ꓪꓽ ꓘꓳꓽ ꓠꓯꓸ ꓗꓪ ꓮꓽ ꓟ ꓠꓻ ꓔꓬ ꓠꓬ ꓠꓴ ꓪꓽ ꓘꓴ ꓜꓲ ꓞꓳ ꓘꓳꓽ ꓗꓪ ꓪꓴꓸ ꓓꓵ ꓣꓱꓽ ꓢꓴ ꓔꓯ ꓙꓰ ꓢꓲ ꓪꓽ ꓘꓴ ꓢꓲ ꓠꓬꓲ ꓟꓲ ꓞꓲ ꓟꓲ ꓖꓶ ꓝꓲ ꓐꓰ ꓐꓯ ꓔ ꓡꓳ꓿ ꓖꓳ ꓡꓱ ꓠꓬꓲ ꓗ-ꓕꓳ-ꓡꓲ ꓘꓴ ꓜꓲ ꓞꓳ ꓠꓬ ꓕꓱ ꓟ ꓔꓯ ꓬꓲ ꓜꓲ ꓐꓰ ꓬꓰ ꓔꓬ ꓡꓳ꓿ ꓮꓽ ꓠꓱ ꓗꓳꓸ ꓡ ꓟ ꓦꓬꓼ ꓠꓬꓲ ꓗꓪ ꓐꓰ ꓮ ꓟꓶ ꓗꓪ ꓞꓲ ꓟꓲ ꓞꓲ ꓖꓳ ꓟ ꓔꓯ ꓠꓻ ꓢꓴ ꓒꓬꓽ ꓢꓴ ꓔꓯ ꓟꓲ ꓖꓶˍ ꓡꓳ꓿ ꓠꓻ ꓢꓴ ꓒꓬꓽ ꓢꓴ ꓔꓯ ꓟꓲ ꓞꓲ ꓟꓲ ꓖꓶˍ ꓐꓰ ꓐꓯˍ ꓕꓯ ꓫꓬꓼ ꓟꓬ ꓞꓷꓹ ꓖꓶ ꓔꓬ ꓗꓪ ꓞꓲ ꓠꓻ ꓔꓬ ꓒꓬꓽ ꓔꓬ ꓟ ꓬꓲꓼ ꓤ ꓠꓬꓲ ꓤ ꓐꓴ ꓐꓱ ꓶ ꓡꓰ ꓟꓽ ꓞꓲ ꓞꓳ ꓟꓳꓽ ꓐꓴ ꓝꓮꓲ ꓮ ꓘꓶꓸ ꓔꓬ ꓟꓽ ꓢ ꓐꓴ ꓔꓯ ꓥ ꓟꓲ ꓟꓲ ꓖꓶ ꓛꓱˍ ꓡꓳ꓿ ꓕꓱ ꓟ ꓔꓯ ꓣꓳ ꓟꓲ ꓖꓶˍ ꓕꓯ ꓕꓲ ꓧꓪꓹ ꓟꓲ ꓖꓶ ꓢꓲ ꓝꓮꓲ ꓤ ꓟꓲ ꓔꓬ ꓢ ꓡ ꓠꓬ ꓝꓮꓲ ꓕꓲ ꓧꓪꓹ ꓬꓲ ꓠꓻ ꓔꓯ ꓒꓬꓽ ꓔꓯ ꓣꓳ ꓚꓲ ꓕꓲ ꓧꓪꓹ ꓖꓳ ꓟ ꓔꓯ ꓟꓲ ꓖꓶ ꓛꓱˍ ꓡꓳ꓾ ꓦꓰꓽ ꓖꓶ ꓛꓱˍ ꓡꓳ ꓐꓰ ꓣꓳ ꓢꓷꓸ ꓠ ꓗꓹ ꓡꓳ꓿ ꓖꓳ ꓡꓱ ꓠꓬꓲ ꓟꓲ ꓞꓲ ꓕꓱ ꓟ ꓔꓯ ꓣꓳ ꓘꓳ ꓣꓴ ꓟ ꓗꓪ ꓐꓰ ꓮꓸ ꓫꓵ ꓣꓳ ꓛꓰꓽ ꓟꓶˍ ꓡ ꓐꓰ ꓐꓯˍ ꓕꓯ ꓬꓲ ꓪꓴꓸ ꓕꓲ ꓟ ꓟ ꓠꓬ particular gift of the Holy Spirit ꓐꓰ ꓐꓯˍ ꓟ ꓢꓲꓽ ꓫꓬ ꓟ ꓦ ꓫꓬꓼ ꓪꓽ ꓟꓶˍ ꓡꓳ꓿ ꓫꓬ ꓟ ꓦ ꓫꓬꓼ ꓪꓽ ꓖꓳ ꓟ ꓠꓬ ꓣꓳ ꓔꓯ ꓠꓻ ꓓꓴ ꓕꓱ ꓟ ꓑꓶꓸ ꓓꓴ ꓠꓲꓹ ꓟ ꓙꓲˍ ꓟ ꓠꓲꓽ ꓢ ꓓꓯꓼ ꓤ ꓠꓬꓲ ꓫꓵꓽ ꓠꓬꓲˍ ꓟ ꓗꓪ ꓐꓰ ꓓꓻ ꓡꓰ ꓝꓲˍ ꓡꓳ꓿ ꓮꓸ ꓫꓵ ꓑꓶꓸ ꓓꓴ ꓥ ꓡ ꓐꓯ ꓠꓬ ꓟꓲ ꓞꓲ ꓖꓳ ꓟ ꓗꓪ ꓐꓰ ꓢꓲꓽ ꓫꓬ ꓟ ꓦ ꓠꓬ ꓣꓳ ꓠꓯꓸ ꓘꓳꓽ ꓗꓪ ꓓꓵꓽ ꓡ ꓢꓲ ꓠꓬꓲ ꓣꓳ ꓠꓬ ꓠꓲꓽ ꓢ ꓓꓯꓼ ꓔꓯ ꓧꓪꓸ ꓡꓰ ꓘꓴˍ ꓟ ꓠꓻ ꓟ ꓒꓬꓽˍ ꓟ ꓔꓯ ꓜꓲꓽ ꓘꓴˍ ꓟ ꓝꓮꓲ ꓠꓲꓹ ꓟ ꓫꓵ ꓘꓴˍ ꓟ ꓕꓱ ꓡꓱ ꓫꓵꓽ ꓣꓳ ꓛꓰꓽ ꓣꓳ ꓟꓶˍ ꓡꓳ꓿ ꓝꓮꓲ ꓠꓬꓲꓽ ꓫꓵꓽ ꓕꓲ ꓣꓳ ꓠꓬꓲ ꓟ ꓠꓬ Union with the Passion of Christ ꓐꓰ ꓐꓯˍ ꓟ ꓢꓲ ꓒꓽ ꓬꓰ-ꓢꓴ ꓬꓲ ꓚꓲ ꓛꓬ ꓠꓬ ꓣꓳ ꓐꓱ ꓶ ꓗ-ꓣ-ꓪ-ꓣꓲ ꓪꓽ ꓝꓲ ꓗꓪ ꓫꓬꓼ ꓟꓬ ꓖꓶ ꓗꓷꓳ꓿ ꓖꓳ ꓡꓱ ꓠꓬꓲ ꓬꓲ ꓠꓬ ꓬꓲ ꓜꓲ ꓐꓰ ꓠꓻ ꓜꓲꓽ ꓢꓲ ꓠꓬꓲ ꓢꓸ ꓙꓵ ꓟꓴꓽ ꓙꓱ ꓔꓯ ꓗꓪ ꓟ ꓘꓳ ꓗꓳꓸ ꓬꓰꓳ꓿ ꓖꓳ ꓡꓱ ꓠꓬꓲ ꓣꓳ ꓠꓻ ꓔꓬ ꓒꓬꓽ ꓔꓬ ꓥ ꓟ ꓥ ꓟꓲ ꓮꓽ ꓔꓳ ꓬꓲ ꓖꓳꓽ ꓟꓽ ꓥ꓿ ꓣꓳ ꓠꓻ ꓔꓬ ꓒꓬꓽ ꓔꓬ ꓟ ꓠꓬ ꓢꓲ ꓒꓽ ꓬꓰ-ꓢꓴ ꓐꓰ ꓕꓲ ꓡꓰꓹꓼ ꓐꓰ ꓬꓲ ꓠꓻ ꓟ ꓗꓪ ꓬꓲ ꓢꓸ ꓙꓵ ꓟ ꓗꓪ ꓣꓳ ꓥ ꓟꓲ ꓔ ꓚꓬꓼ ꓓꓻ ꓡꓳ꓾ ꓔ ꓑꓯꓼ ꓓꓻ ꓡꓳ ꓐꓯ ꓟ ꓣꓳ ꓔꓯ ꓢꓷꓸ ꓡꓰ ꓝꓲˍ ꓡꓳ꓿ ꓖꓳ ꓡꓱ ꓠꓬꓲ ꓣꓳ ꓠꓻ ꓓꓴ ꓒꓬꓽ ꓓꓴ ꓕꓱ ꓟ ꓠꓬ ꓟꓲ ꓞꓲ ꓖꓳ ꓟ ꓟꓲ ꓗꓷ ꓟ ꓗꓪ ꓐꓰ ꓢꓲ ꓒꓽ ꓬꓰ-ꓢꓴ ꓬꓲ ꓠꓻ ꓓꓴ ꓒꓬꓽ ꓓꓴ ꓠꓯꓸ ꓘꓳꓽ ꓗꓪ ꓓꓵꓽ ꓙꓰ ꓢꓲ ꓠꓬꓲ ꓣꓳ ꓔꓯ ꓣꓳ ꓛꓰꓽ ꓝꓮꓲ ꓕꓲ ꓧꓪ ꓖꓶˍ ꓡꓳ꓿ ꓝꓮꓲ Ecclesia Grace ꓐꓰ ꓐꓯ ꓟ ꓣꓳ ꓘꓴ ꓜꓲ ꓞꓳ ꓠꓯꓸ ꓘꓳꓽ ꓗꓪ ꓐꓰ ꓥ ꓟꓲ ꓣꓳ ꓛꓰꓽ ꓖꓶˍ ꓡꓳ꓿ ꓣꓳ ꓗ-ꓕꓳ-ꓡꓲ ꓘꓴ ꓜꓲ ꓞꓳ ꓦ ꓡꓱ ꓚꓱꓹ ꓗꓪ ꓠꓬ ꓣꓳ ꓘꓴ ꓜꓲ ꓞꓳ ꓢ ꓟ ꓙꓳˍ ꓡꓳ꓿ ꓟꓲ ꓠꓯ ꓕꓱ ꓟ ꓗꓪ ꓞꓳ ꓙꓳ ꓔꓬ ꓟ ꓘꓴ ꓜꓲ ꓞꓳ ꓣꓳ ꓘꓴ ꓜꓲ ꓞꓳ ꓐꓰ ꓝꓮꓲ ꓮꓸ ꓔꓳꓸ ꓡ ꓕ ꓤ ꓗꓪ ꓛꓬꓼ ꓟꓵꓽ ꓤ ꓗꓪ ꓔꓬ ꓟ ꓦ ꓜꓴ ꓐꓴ ꓐꓰ ꓟꓴꓽ ꓗꓪ ꓗꓴꓷꓼ ꓗꓪ ꓞꓲ ꓟ ꓦ ꓜꓴ ꓐꓴ ꓕꓲ ꓣꓳ ꓞꓳ ꓕꓲ ꓣꓳ ꓪꓽ ꓘꓴ ꓙ ꓖꓶˍ ꓟ ꓟꓶ ꓡꓯꓽ ꓘꓳˍ ꓟ ꓚꓱꓹ ꓔꓯ ꓣꓳ ꓚꓱꓹ ꓔꓬ ꓡꓳ꓿ ꓖꓳ ꓡꓱ ꓠꓬꓲ ꓣꓳ ꓕꓱ ꓡꓱ ꓐꓰ ꓠꓻ ꓢꓴ ꓒꓬꓽ ꓢꓴ ꓔꓯ ꓣꓳ ꓙꓲˍ ꓔꓯ ꓝꓲ ꓫ ꓢꓴ ꓬꓲ ꓟꓬꓱ ꓔꓯ ꓘꓴꓻ ꓢꓲ ꓠꓬꓲ ꓬꓲ ꓪꓽ ꓐꓱ ꓪꓽ ꓘꓴ ꓙ ꓖꓶ ꓠꓹ ꓟ ꓥ ꓟꓲ ꓜꓳꓽ ꓓꓰˍ ꓡꓳ꓿ ꓗꓳ ꓡꓱ ꓠꓬꓲ ꓬꓲ ꓪꓽ ꓠꓬ ꓠꓻ ꓔꓬ ꓒꓬꓽ ꓔ ꓢꓴ ꓖꓴ ꓬꓲ ꓪꓽ ꓐꓴ ꓠꓬ ꓟꓴꓽ ꓗꓪ ꓗꓪ ꓟ ꓫꓬꓼ ꓪꓽ ꓗꓪ ꓟꓲ ꓟꓶˍ ꓟ ꓡꓰ ꓟꓽ ꓞꓲ ꓣꓳ ꓘꓴ ꓞꓳ ꓠꓯꓸ ꓘꓴꓽ ꓗꓪ ꓐꓰ ꓶꓼ ꓓꓰꓽ ꓙˍ ꓟ ꓡꓰ ꓟꓲ ꓣꓳ ꓛꓲ ꓟꓶˍ ꓡꓳ꓿ ꓝꓮꓲ ꓕꓲ ꓫꓵꓽ ꓟ ꓠꓬ A Preparation for the Final Journey ꓐꓯ ꓐꓰ ꓐꓯˍ ꓟ ꓣꓳ ꓫꓬꓼ ꓟꓬ ꓞꓷꓹ ꓗꓷ ꓟ ꓗꓪ ꓣꓱꓽ ꓬꓯꓼ ꓟ ꓕꓲ ꓚꓱꓹ ꓐꓯ ꓠꓬ ꓦ ꓫꓬꓼ ꓪꓽ ꓟꓶ ꓡꓰˍ ꓟ ꓡꓰ ꓟꓽ ꓞꓲ ꓣꓳ ꓠꓲꓹ ꓟ ꓘꓴꓽ ꓠꓯꓸ ꓘꓴꓽ ꓗꓪ ꓫꓵꓻ ꓓꓴꓽ ꓕꓱ ꓟ ꓔꓯ ꓟꓽ ꓜꓴ ꓟ ꓣꓳ ꓝꓴꓲ ꓔꓯ ꓥ ꓦ ꓟꓶ ꓟ ꓟꓶ ꓡꓰ ꓢꓲ ꓠꓬꓲ ꓣꓳ ꓫꓵꓻ ꓓꓴꓽ ꓕꓱ ꓟ ꓔꓯ ꓣꓳ ꓟꓽ ꓜꓴ ꓗꓷ ꓡꓰˍ ꓡꓳ꓿ ꓮ ꓡꓲꓳ ꓐꓯ ꓠꓬ ꓫꓵꓻ ꓟ ꓠꓬ ꓣꓳ ꓐꓱ ꓶ ꓬꓲ ꓟꓶꓽ ꓟꓽ ꓥ꓾ ꓖꓴ ꓡꓰˍ ꓟ ꓟꓽ ꓥ꓿ ꓟꓲ ꓠꓯ ꓕꓱ ꓟ ꓗꓪ ꓫꓬꓼ ꓟꓬ ꓞꓷꓹ ꓗꓷ ꓟ ꓗꓪ ꓐꓰ ꓣꓳ ꓠꓬ ꓕꓲ ꓫꓵꓻ ꓡꓱꓸꓼ ꓖꓳ ꓡꓱ ꓫꓵꓻ ꓫꓵꓽ ꓟꓽ ꓥ ꓥ ꓐꓰ ꓢꓲ ꓒꓽ ꓬꓰ-ꓢꓴ ꓠꓯꓸꓼ ꓗꓪ ꓣꓳ ꓙꓰˍ ꓡꓳ꓿ ꓗꓳ ꓡꓱ ꓠꓬꓲ ꓦ ꓫꓬꓼ ꓪꓽ ꓣꓳ ꓔꓯ ꓖꓶˍ ꓡꓳ꓿ ꓦ ꓟꓲ ꓞꓲ ꓟꓲ ꓟ ꓗꓪ ꓐꓰ ꓡꓳꓹ ꓬꓰˍ ꓟ ꓦꓬꓼ ꓠꓬꓲ ꓗ ꓘꓶꓽ ꓕꓱ ꓟ ꓔꓯ ꓣꓳ ꓐꓰ ꓓꓳ ꓐ ꓡ ꓠꓹ ꓟ ꓠꓲꓹ ꓪꓴꓽ ꓪꓴ ꓡꓰ ꓗꓸ ꓠꓯꓸ ꓢꓲ ꓗꓪ ꓗꓷ ꓔꓲ ꓐ ꓡ ꓠꓹ ꓟ ꓚꓲ ꓛꓬ ꓠꓲ ꓠꓯꓸ ꓟ ꓬꓲꓼ ꓤ ꓠꓬꓲ ꓤ ꓐꓴ ꓮꓽ ꓐꓽ ꓮ ꓟ ꓐꓴ ꓤ ꓖꓴ ꓐꓴ ꓤ ꓠꓱ ꓐꓴ ꓕꓱ ꓡꓱ ꓫꓵꓽ ꓮꓽ ꓙꓵ ꓔꓯ ꓠꓲꓹ ꓪꓴꓽ ꓪꓴ ꓡꓰ ꓪꓴ-ꓢ ꓡꓯꓸ ꓘꓳ ꓗꓪ ꓡꓯꓼ ꓙꓱ ꓔꓲ ꓢꓲ ꓠꓬꓲ ꓣꓳ ꓠꓬ ꓗꓹ ꓞꓲ ꓠꓲꓹ ꓪꓴꓽ ꓪꓴ ꓡꓰ ꓪꓴ-ꓢ ꓔꓬ ꓗꓪ ꓙꓲ ꓐ ꓡ ꓟ ꓣꓳ ꓛꓲ ꓥ ꓟꓲ ꓣꓳ ꓔꓯ ꓖꓶˍ ꓡꓳ꓿ ꓗꓳ ꓡꓱ ꓠꓬꓲ ꓠꓴ ꓠꓻ ꓔꓬ ꓒꓬꓽ ꓔꓬ ꓠꓬ ꓮꓸ ꓟꓲ ꓢꓲ ꓠꓬꓲ ꓔꓲ ꓒ ꓔꓯ ꓘꓳ ꓠꓴ ꓫꓬꓼ ꓪꓽ ꓐꓽ ꓔ ꓕꓯ ꓮꓽ ꓗꓶꓸ ꓔꓬ ꓟꓽ ꓢ ꓕꓯ ꓠꓴ ꓠꓬ ꓔꓲ ꓒ ꓔꓯ ꓘꓳ ꓢꓲ ꓠꓬꓲ ꓖꓳ ꓡꓱ ꓬꓰ ꓖꓳ ꓡꓱ ꓬꓰ ꓠꓬ ꓠꓴ ꓠꓬ ꓶꓻ ꓤ ꓫꓱ ꓤ ꓟꓶˍ ꓥꓳ ꓐꓯ ꓘꓴ ꓣꓴ ꓢꓴ ꓗꓪ ꓐꓰ ꓟꓳꓸ ꓖꓶ ꓡ ꓡꓳ꓿ ꓕꓱ ꓟ ꓔꓯ ꓠꓬ CCC Catechism of the Catholic Church ꓐꓰ ꓐꓯ ꓔ ꓟ ꓣꓳ ꓘꓴ ꓣꓴ ꓞꓳ ꓠꓯꓸ ꓘꓳ ꓗꓪ ꓐꓰ ꓪꓴ-ꓢ ꓥꓳꓽ ꓟꓸ ꓖꓶ ꓡ ꓟ ꓚꓱꓹ ꓥ ꓟ ꓬꓲ ꓠꓽ ꓑ 1520 ꓗꓪ ꓐꓰ 1523 ꓗꓪ ꓞꓲ ꓣꓳ ꓠ ꓠꓹ ꓗꓷ ꓟ ꓥ ꓡꓳ꓿ ꓮꓽ ꓙꓵ ꓢꓴ ꓢ ꓟꓳ꓿